ꓠꓴ ꓪꓽ ꓐꓰ ꓝꓮꓲ ꓕꓲ ꓧꓪꓹ ꓪꓴ-ꓢ ꓐꓯ ꓘꓶꓽ ꓗꓪ ꓙꓻ ꓡꓯꓽ ꓘꓳ ꓠꓹ ꓟ ꓬꓲ ꓙꓵꓹ ꓕꓱ ꓡꓱ ꓧꓪ ꓟꓶ ꓠꓬꓲ ꓪꓴ-ꓢ ꓔꓯ ꓮꓽ ꓘꓶꓸ ꓫꓸ ꓟꓳ꓿ ꓔꓴ ꓗꓪ ꓟꓸ ꓒ ꓒꓲ-ꓡꓲ-ꓟꓷ ꓠꓲ ꓮꓽ ꓟꓯꓻ ꓧꓪ ꓥꓪ ꓠꓴꓽ ꓔꓯ ꓗꓷ ꓔꓲ ꓤ ꓪꓴ-ꓢ ꓐꓯ ꓘꓶꓽ ꓕꓲ ꓠꓽ ꓠꓽ ꓚꓽ ꓚ ꓟꓸ ꓖꓴ ꓡꓯ ꓐꓯˍ ꓥ ꓟꓲ ꓥꓪ ꓗꓳ ꓓꓱꓽ ꓗꓪ ꓠꓻ ꓓꓴ ꓥ ꓠꓲꓹ ꓟ ꓠꓻ ꓓꓴ ꓥ ꓕꓲ ꓫꓵꓽ ꓙꓳ ꓕꓲ ꓫꓵꓽ ꓫꓵꓽ ꓗꓪ ꓢꓯꓼ ꓐꓽ ꓓꓴ ꓙꓳˍ ꓟ ꓑꓶꓸ ꓓꓴ ꓟꓽ ꓘꓳ ꓣꓴ ꓟ ꓟꓶ ꓙ ꓗꓷ ꓡꓰꓳ꓿ ꓠꓬꓲꓸ ꓟꓲ ꓠꓽ ꓠꓲ ꓟꓽ ꓓ ꓟꓽ ꓢ ꓔꓲ ꓕꓲ ꓠꓻ ꓕꓲ ꓤ ꓥꓪꓽ ꓧꓶ ꓤ ꓥꓪꓽ ꓧꓶ ꓤ ꓐ ꓡ ꓖꓶ ꓠꓲ ꓚ ꓟꓸ ꓡꓯ ꓞꓲ ꓧꓶ ꓤ ꓐ ꓡ ꓖꓶ ꓚ ꓡꓯ ꓟꓽ ꓓ ꓟꓽ ꓢ ꓕꓲ ꓡꓳꓼ ꓠꓲ ꓕꓲ ꓡꓳ ꓫꓵꓽ ꓥ ꓪ꓿ ꓮ ꓡꓲ ꓠꓲ ꓥ ꓟꓸ ꓟꓲ ꓟꓸ ꓠꓹ ꓟ ꓠꓬ ꓮꓽ ꓟꓶ ꓟꓶ ꓟꓽ ꓥ ꓥ ꓕꓲ ꓑꓹ ꓤ ꓕꓲ ꓑꓹ ꓤ ꓕꓲ ꓐꓯ ꓓꓴ ꓬꓲ ꓫꓵꓽ ꓥ ꓪ꓿ ꓣꓳ ꓠꓬ ꓓꓵꓽ ꓙ ꓟꓶ ꓓꓴ ꓮꓽ ꓟꓬꓹ ꓫꓵꓽ ꓟꓲ ꓠꓯ ꓗꓪ ꓠꓬ ꓟꓳꓻ ꓫꓵꓽ ꓥ ꓪ ꓥ꓿ ꓪꓴ-ꓢ ꓐꓯ ꓘꓶꓽ ꓗꓪ ꓞꓳ ꓤ ꓫꓵꓽ ꓢꓲ ꓢꓯꓸ ꓡ ꓥ ꓐꓯ ꓢꓯꓸ ꓡ ꓪꓴꓽ ꓕꓲ ꓣꓳ ꓖꓴ ꓟꓽ ꓟꓳꓻ ꓠꓬꓲ ꓖꓳ ꓡꓱ ꓠꓲ ꓚꓽ ꓚꓽ ꓢꓯꓸ ꓡ ꓥ ꓢꓷ ꓮ ꓡꓲ ꓥ ꓢꓷ ꓣꓳ ꓓꓵꓽ ꓙ ꓟꓶ ꓓꓴ ꓙꓳˍ꓿ ꓮꓸ ꓫꓵ ꓠꓽ ꓮꓸ ꓫꓵ ꓓꓵꓽ ꓙ ꓟꓶ ꓓꓴ ꓐꓯ ꓖꓴ ꓟꓽ ꓓ꓿ ꓠꓯꓸ ꓠꓯ ꓕꓯ ꓟꓲ ꓟꓲ ꓓꓳ ꓡ ꓟꓶꓽ ꓘꓶꓻ ꓖꓱ ꓡꓰ ꓟꓶꓽ ꓞ ꓟꓲ ꓟꓲ ꓖꓱ ꓡꓰ ꓫꓸ ꓠꓯꓸ ꓠꓯ ꓡꓯꓽ ꓘꓳ ꓓꓳ ꓡ ꓕꓱ ꓟ ꓖꓶ ꓓꓵꓽ ꓙ ꓟꓶ ꓓꓴ ꓥ ꓪ꓿ ꓟꓲ ꓠꓯ ꓟ 24 ꓙꓰ ꓗꓪ ꓕꓲ ꓚꓳ ꓚꓳ ꓡꓳ ꓡꓳ ꓚꓳ ꓪ ꓙꓳ ꓐꓯ ꓓꓴ ꓟ ꓖꓶ ꓚꓳ ꓫꓵꓽ ꓣꓳ ꓟꓽ ꓟꓳ꓿ ꓣꓳ ꓕꓱ ꓡꓰ ꓔ ꓠꓬꓲ ꓖꓶ ꓕꓱ ꓡꓰ ꓚꓳ ꓠꓬꓹ ꓐꓷ꓿ ꓪ ꓟ ꓖꓶ ꓓꓵꓽ ꓙ ꓟꓶ ꓓꓴ ꓕꓲ ꓫꓵꓽ ꓥ ꓪ꓿ ꓪꓴ-ꓢ ꓠꓬ ꓕꓱ ꓡꓱ ꓫꓵꓽ ꓔꓯ ꓓꓵꓽ ꓙ ꓟꓶ ꓫꓵꓽ ꓟ ꓓꓵꓽ ꓙ ꓟꓶ ꓓꓴ ꓫꓵꓽ ꓟ ꓬꓲ ꓫꓬꓹ ꓔ ꓥꓳ ꓠꓲ ꓬꓲꓼ ꓔ ꓥꓳ꓿ ꓖꓳ ꓡꓱ ꓥ ꓟꓲ ꓣꓳ ꓞꓳ ꓤ ꓔꓯ ꓬꓲ ꓓꓵꓽ ꓙ ꓟꓶ ꓓꓴ ꓕꓲ ꓫꓵꓽ ꓙꓳ ꓐꓷ ꓕꓳ ꓗꓪ ꓠꓽ ꓠꓬꓲ ꓕꓽ ꓠꓽ ꓠꓲ ꓮ ꓡꓲ ꓐꓯˍ ꓐꓯ ꓕꓽ ꓥ ꓕꓱ ꓗꓪ ꓬꓲ-ꓢ-ꓬ ꓕꓳ 5 ꓝꓲ 9 ꓕꓱ ꓗꓪ ꓕꓱ ꓡꓱ ꓐꓳ ꓦ ꓥ ꓠ ꓠꓹ ꓥ ꓛꓳꓽ ꓩꓴ ꓡ ꓥꓳ꓿ ꓠꓬꓲ ꓞꓹ ꓢꓴ ꓔꓯ ꓚꓬꓴ ꓙ ꓢꓴ ꓪ ꓐꓰ ꓓꓰꓽ ꓙ ꓢꓴ ꓟꓽ ꓙꓳ ꓟ ꓔꓯ ꓬꓰ ꓧꓳꓽ ꓧꓪꓽ ꓟꓳˍ ꓕꓯ ꓬꓲ ꓮꓽ ꓘꓶꓸ ꓓꓵꓽ ꓙ ꓟꓶˍ ꓡꓳ ꓕꓱ ꓡꓱ ꓐꓯˍ꓿ ꓟꓲ ꓠꓯ ꓕꓳ ꓟ ꓗꓪ ꓣꓳ ꓔꓯ ꓚꓵ ꓠꓬꓹ ꓓꓴ ꓟ ꓠꓽ ꓠꓲ ꓠꓬꓲ ꓞꓹ ꓢꓴ ꓩꓴ ꓗꓷ ꓠꓹ ꓟ ꓟꓽ ꓙꓳ ꓢꓴ ꓖꓶ ꓜꓽ ꓠꓹ ꓟ ꓫꓸ ꓢꓴ ꓔꓯ ꓖꓶ ꓓꓳ ꓠꓹ ꓟ ꓖꓪꓽ ꓓꓴ ꓓꓳ ꓖꓪꓽ ꓓꓴ ꓟꓽ ꓙꓳ ꓢꓴ ꓔꓯ ꓖꓶ ꓖꓪꓽ ꓠꓹ ꓟ ꓜꓽ ꓓꓴ ꓟꓽ ꓙꓳ ꓢꓴ ꓔꓯ ꓖꓶ ꓜꓽ ꓠꓹ ꓟ ꓒꓴ ꓟꓽ ꓙꓳ ꓢꓴ ꓔꓯ ꓒꓴ ꓖꓳꓽ ꓠꓹ ꓟ ꓣꓳ ꓔꓯ ꓕꓱ ꓡꓱ ꓬꓰ ꓦꓳ ꓫꓵꓽ ꓥ ꓪ ꓐꓯˍ꓿ ꓪꓴꓸ ꓡꓰ ꓥ ꓟꓲ ꓠꓬꓲ ꓞꓹ ꓢꓴ ꓔꓯ ꓚꓬꓴ ꓙ ꓢꓴ ꓐꓰ ꓓꓰꓽ ꓙ ꓢꓴ ꓟꓽ ꓙꓳ ꓟ ꓔꓯ ꓪꓴ-ꓢ ꓟꓳˍ ꓕꓯ ꓬꓲ ꓮꓽ ꓘꓶꓸ ꓓꓵꓽ ꓙ ꓟꓶˍ ꓥ ꓐꓯ꓿ ꓬꓲ ꓠꓲ ꓬꓲ ꓦ ꓟ ꓡꓰ ꓖꓶ ꓟꓽ ꓬꓰ ꓣꓳ꓿ ꓬꓲ ꓐꓯ ꓟ ꓠꓲ ꓡꓲ ꓐꓰ ꓖꓶ ꓟꓽ ꓬꓰ ꓕꓽ ꓠꓲ ꓪꓴ-ꓢ ꓠꓲ ꓮꓽ ꓘꓶꓸ ꓓꓵꓽ ꓙ ꓟꓶˍ ꓐꓷ ꓐꓯ ꓫꓵꓽ ꓥꓳ꓿ ꓣꓳ ꓔꓯ ꓟꓲ ꓮꓽ ꓟꓯꓹ ꓫꓵꓽ ꓟ ꓔ ꓥꓳ꓿ ꓕꓱ ꓡꓱ ꓬꓰ ꓕꓱ ꓡꓱ ꓞꓳ ꓙꓳ ꓖꓳ ꓡꓱ ꓞꓳ ꓙꓳ ꓕꓱ ꓡꓱ ꓫꓸ ꓕꓱ ꓕꓱ ꓡꓱ ꓓꓵꓽ ꓙ ꓕꓱ ꓡꓱ ꓢꓯꓼ ꓕꓵꓼ ꓕꓱ ꓡꓱ ꓐꓯ ꓔ ꓥ ꓟꓲ ꓪꓴ-ꓢ ꓐꓯ ꓔ ꓟ ꓡꓰ ꓐꓰ ꓣꓳ ꓟꓽ ꓗꓹ꓿ ꓪꓴ-ꓢ ꓡꓰ ꓚꓰꓼ ꓔ ꓡꓳ ꓫꓵꓽ ꓥ ꓝꓲ ꓠꓲꓹ ꓫꓵˍ ꓟ ꓒꓬꓱꓼ ꓝꓲ ꓠꓲꓹ ꓫꓵˍ ꓟ ꓡꓰ ꓐꓰ ꓣꓳ ꓟꓽ ꓒꓬꓱꓼ ꓞꓹ ꓠꓬ ꓮ ꓐꓳ ꓕꓲ ꓜꓴꓻ ꓟ ꓔ ꓠꓲ ꓕꓲ ꓔ ꓝꓮꓲ ꓐꓯ ꓢꓲ ꓪꓴ-ꓢ ꓓꓵꓽ ꓙ ꓟꓶˍ ꓐꓯ ꓫꓵꓽ ꓥꓳ꓿ ꓮꓽ ꓢꓳ ꓥ ꓐꓯ ꓗꓷ ꓟ ꓡꓰ ꓐꓰ ꓟꓲ ꓠꓯ ꓕꓱ ꓟ ꓗꓪ ꓓꓵꓽ ꓙ ꓟꓶ ꓓꓴ ꓮꓽ ꓟꓬꓹ ꓫꓵꓽ ꓙꓳ꓿ ꓟꓲ ꓠꓯ ꓡꓳꓸ ꓕꓱ ꓟ ꓠꓬ 24 ꓙꓲ ꓗꓪ ꓕꓲ ꓧꓪꓹ ꓚꓳ ꓑꓲ ꓠ ꓕꓲ ꓚꓳ ꓥ ꓐꓯ ꓟ ꓖꓶ ꓮꓽ ꓘꓶꓸ ꓓꓵꓽ ꓙ ꓟꓶ ꓓꓴ ꓥꓳ꓿ ꓟꓲꓽ ꓟꓲ ꓦ ꓐ ꓥ ꓟꓲ ꓚꓱꓹ ꓗꓪ ꓚ ꓔꓬ ꓢꓲ ꓠꓲ ꓕꓱ ꓡꓱ ꓚꓳ ꓔꓬ ꓢꓲ ꓠꓲ ꓣꓳ ꓔꓯ ꓡꓬꓸ ꓖꓶ ꓔꓬ ꓥ ꓐꓯ ꓟ ꓟꓲ ꓮꓽ ꓘꓶꓸ ꓓꓵꓽ ꓙ ꓟꓶ ꓓꓴ ꓥꓳ꓿ ꓟꓲꓽ ꓟꓲ ꓕꓱ ꓟ ꓣꓳ ꓔꓯ ꓢ ꓡ ꓟꓲ ꓕꓲ ꓕꓷ ꓛꓲ ꓠꓬꓲꓽ ꓕꓷ ꓛꓲ ꓠꓶꓽ ꓡ ꓥꓳ ꓐꓯ ꓠꓲ ꓣꓳ ꓠꓬ ꓮꓽ ꓙꓵ ꓛꓴ ꓛꓲ ꓡꓰ ꓓꓴ ꓓꓰꓽ ꓥꓳ ꓙꓳ꓿ ꓦ ꓐ ꓕꓱ ꓟ ꓖꓶ ꓟꓶ ꓟ ꓕꓯꓽ ꓢꓯꓼ ꓠꓲꓹ ꓐꓯ ꓕꓲ ꓖ ꓗꓪ ꓕꓲ ꓚꓲ ꓥꓳ ꓐꓯ ꓥꓳ ꓐꓯ ꓠꓲ ꓕꓲ ꓟꓵ ꓕꓲ ꓕꓲ ꓟꓵ ꓕꓲ ꓠꓲ ꓕꓲ ꓟꓲ ꓠꓯ ꓟ ꓠꓽ ꓠꓲ ꓮꓽ ꓙꓵ ꓕꓲ ꓠꓬꓲ ꓗꓪ ꓥꓪꓽ ꓘꓳ ꓥꓪꓽ ꓧꓪ ꓛꓲ ꓕꓱ ꓡꓰ ꓮꓸ ꓙꓬ ꓡꓰ ꓟꓶ ꓡꓰ ꓓꓴ ꓓꓰꓽ ꓥꓳ꓿ ꓬꓲ ꓡꓳ ꓐꓱ ꓗꓪ ꓬꓲ ꓡꓯꓼ ꓟꓲ ꓔꓴ ꓟ ꓥ꓿ ꓕꓱ ꓟ ꓠꓬ ꓦ ꓐ ꓟ ꓗꓪ ꓚꓳ ꓔꓳ ꓫꓵꓽ ꓥ ꓐꓱ ꓫꓵꓽ ꓥ꓿ ꓪꓴꓸ ꓡꓰ ꓠꓲ ꓦ ꓐ ꓟꓶ ꓙꓳ ꓟ ꓗꓪ ꓚꓳ ꓔꓲ ꓙꓲ ꓡ ꓢꓲ ꓠꓲ ꓟꓶ ꓤ ꓕꓲ ꓦ ꓟꓲ ꓕꓲ ꓕꓷ ꓛꓲ ꓙꓲ ꓡ ꓥꓳ ꓐꓯ ꓠꓲ ꓟꓲ ꓠꓯ ꓕꓱ ꓟ ꓮꓽ ꓙꓵ ꓕꓲ ꓠꓬꓲ ꓗꓪ ꓠꓬꓲ ꓢ ꓧꓪ ꓮꓸ ꓙꓬ ꓟꓶ ꓡ ꓓꓴ ꓥꓳ꓾ ꓕꓱ ꓗꓪ ꓖꓶ ꓟꓶ ꓛꓲ ꓡ ꓓꓴ ꓥꓳ ꓐꓱ ꓫꓵꓽ ꓠꓯ ꓕꓱ ꓡꓱ ꓙꓲ ꓠ ꓕꓱ ꓡꓱ ꓜꓰꓻ ꓠ ꓬꓲ ꓦ ꓓꓴ ꓟ ꓕꓱ ꓟ ꓔꓯ ꓪꓴ-ꓢ ꓡꓰ ꓕꓱ ꓡꓱ ꓗꓹ ꓬꓲ ꓡꓰ ꓬꓲ ꓒꓲꓼ ꓔꓯ ꓛꓳ ꓢꓲ ꓬꓲ ꓦ ꓪꓴ ꓫꓵꓽ ꓥꓳ꓿ ꓞꓳ ꓤ ꓔꓯ ꓥ ꓟꓲ ꓬꓲ ꓡꓰ ꓬꓲ ꓒꓲꓼ ꓔꓯ ꓛꓳ ꓢꓲ ꓠꓲ ꓬꓲ ꓮ ꓡꓲ ꓗꓹ ꓞꓹ ꓝꓲ ꓠꓲ ꓫꓸ ꓮ ꓡꓲ ꓗꓷ ꓡꓰ ꓝꓲ ꓠꓲ ꓫꓸ ꓕꓱ ꓟ ꓣꓳ ꓔꓯ ꓗꓷ ꓡꓰ ꓠꓹ ꓟ ꓣꓳ ꓬꓰ ꓠꓹ ꓟ ꓚꓰꓼ ꓔ ꓥ ꓟꓲ ꓣꓳ ꓠꓬ ꓬꓲ ꓡꓰ ꓬꓰ ꓟ ꓡꓰ ꓐꓰ ꓟꓽ ꓚ ꓟꓽ ꓗꓹ ꓠꓬꓲ ꓪꓴ-ꓢ ꓮꓽ ꓘꓶꓸ ꓓꓵꓽ ꓙ ꓟꓶˍ ꓡꓳ ꓕꓱ ꓡꓱ ꓐꓯˍ꓿ ꓟꓬꓽ ꓠꓬꓲ ꓠꓬ ꓠꓬꓲꓸ ꓞꓹ ꓢꓴ ꓔꓯ ꓚꓬꓴ ꓙ ꓐ ꓡ ꓐꓰ ꓚꓬꓴ ꓙ ꓢꓴˍ ꓐꓰ ꓓꓰꓽ ꓙ ꓢꓴ ꓟꓽ ꓙꓳ ꓠꓬꓲ ꓪꓴ-ꓢ ꓮꓽ ꓘꓶꓸ ꓓꓵꓽ ꓙ ꓟꓶˍ ꓡꓳ ꓐꓯ ꓫꓵ꓿ ꓠ ꓠꓹ ꓣꓳ ꓗꓳ ꓡꓳ ꓗꓪ ꓠꓬꓲꓸ ꓞꓹ ꓢꓴ ꓜꓽ ꓓꓴ ꓓꓳ ꓓꓴ ꓟ ꓡꓳꓼ ꓢꓴ ꓠꓲꓹ ꓟ ꓫꓸ ꓔꓬ ꓢꓴ ꓠꓲꓹ ꓥꓴ ꓔꓬ ꓢꓴ ꓣꓳ ꓔꓯ ꓟꓽ ꓐꓯ ꓖꓶ ꓡ ꓥ ꓟꓲ ꓬꓲ ꓛꓱꓽ ꓗꓪ ꓙꓳ ꓢꓷꓸ ꓡꓰ ꓓꓻ ꓫꓵꓽ ꓓꓵꓽ ꓙ ꓫꓸ ꓓꓴ ꓠꓲꓹ ꓥꓴ ꓓꓴ ꓞꓳ ꓤ ꓕꓱ ꓡꓱ ꓮꓽ ꓘꓶꓸ ꓙꓳˍ꓿ ꓖꓳ ꓡꓱ ꓫꓵꓽ ꓔꓯ ꓣꓳ ꓠꓲꓹ ꓗꓴ ꓟꓬ ꓗꓴ ꓟ ꓟꓽ ꓙꓳ ꓕꓯ ꓪꓴ-ꓢ ꓮꓽ ꓘꓶꓸ ꓓꓵꓽ ꓙ ꓟꓶˍ ꓐꓯ ꓫꓵꓽ꓿ ꓕꓱ ꓟ ꓮ ꓗꓷ ꓡꓰ ꓥ ꓕꓲ ꓣꓳ ꓟ ꓥ ꓠꓲꓹ ꓕꓲ ꓡꓰ ꓟꓽ ꓚꓵ ꓦ ꓡꓰ ꓬꓲ ꓪꓽ ꓔꓯ ꓫꓱꓸ ꓤ ꓡꓯꓽ ꓘꓳ ꓝꓲ ꓬꓲꓻ ꓙ ꓡꓯꓽ ꓘꓳ ꓝꓲ ꓕꓲ ꓣꓳ ꓛꓳꓽ ꓕꓲ ꓣꓳ ꓶꓻ ꓟꓯꓻ ꓙ ꓡꓯꓽ ꓘꓳ ꓝꓲ ꓕꓲ ꓚꓵ ꓦ ꓡꓰ ꓮ ꓡꓲ ꓗꓷ ꓡꓰ ꓝꓮꓲ ꓐꓯ ꓫꓵꓽ꓿ ꓖꓳ ꓟ ꓑꓶꓸ ꓓꓴ ꓒꓳ-ꓡꓳ ꓡꓰ ꓐꓳ ꓔ ꓟ ꓕꓳ ꓗꓪ ꓡꓰ ꓐꓯ ꓕꓲ ꓣꓳ ꓛꓳꓽ ꓕꓲ ꓣꓳ ꓶꓻ ꓟꓯꓻ ꓙ ꓡꓯꓽ ꓘꓳ ꓢꓲ ꓠꓬꓲ ꓮꓸ ꓫꓵ ꓔꓯ ꓐꓲ ꓡꓰ ꓝꓲ ꓐꓯ꓿ ꓬꓰ-ꓢꓴ ꓙꓲ-ꓢꓴ ꓬꓲ ꓙꓲꓽ ꓗ ꓔꓯ ꓐꓲ ꓡꓰ ꓝꓲ꓿ ꓕꓱ ꓡꓱ ꓐꓯ꓿ ꓕꓱ ꓗꓪ ꓟꓸ ꓒ ꓓ-ꓪꓵ ꓬꓲ ꓑ ꓫꓴ ꓮ ꓕꓽ ꓟꓶ ꓕꓯ ꓐꓯ ꓫꓵꓽ ꓕꓲ ꓘꓶꓽ ꓙꓳ ꓧꓪꓽ ꓒꓴ ꓥꓳꓽ ꓗꓪ ꓙꓳ ꓪꓴꓸ ꓘꓶꓽ ꓟ ꓧꓪꓽ ꓒꓴ ꓥꓳꓽ ꓠꓲ ꓮ ꓡꓲ ꓟ ꓠꓻ ꓓꓴ ꓒꓬꓱꓽ ꓓꓴ ꓙꓳˍ ꓠꓬ ꓮ ꓡꓲ ꓟ ꓫꓸ ꓓꓴ ꓙꓳˍ ꓠꓬ ꓣꓳ ꓟꓯꓻ ꓙ ꓡꓯꓽ ꓘꓳ ꓠ ꓔ ꓥ ꓐꓯ ꓠꓲ Bear ye one another's burden and so fulfill the law of Christ. ꓕꓳ ꓟ ꓬꓲ ꓗꓪ ꓙꓳ ꓢꓳ ꓟꓶ ꓫꓵꓽ ꓥꓪ ꓬꓲ ꓠꓲ ꓕꓱ ꓡꓱ ꓐꓯ ꓐꓯ ꓡꓰ ꓕꓲ ꓠꓬꓲ ꓕꓲ ꓠꓬꓲ ꓮ ꓕꓯ ꓕꓳ ꓟ ꓕꓱ ꓡꓱ ꓢꓯꓼ ꓕꓵꓼ ꓐꓱ ꓫꓵꓽ ꓠꓴ ꓶꓻ ꓟꓯꓻ ꓙ ꓡꓯꓽ ꓘꓳ ꓥ ꓶꓻ ꓟ ꓥ ꓜꓽ ꓓꓴ ꓙꓳ ꓕꓽ ꓓꓻ ꓠꓴ ꓜꓽ ꓓꓴ ꓟꓽ ꓙꓳ ꓥ ꓫꓵꓽ ꓗꓪꓽ ꓫꓵꓽ ꓓꓴ ꓟꓽ ꓙꓳ ꓠꓴ ꓦꓬꓼ ꓟ ꓥ ꓮꓸ ꓫꓵꓽ ꓗꓪꓽ ꓫꓵꓽ ꓓꓴ ꓟꓽ ꓙꓳ ꓕꓱ ꓡꓱ ꓟꓽ ꓥ꓿ ꓕꓲ ꓣꓳ ꓛꓳꓽ ꓕꓲ ꓣꓳ ꓶꓻ ꓟꓯꓻ ꓙ ꓡꓯꓽ ꓘꓳ ꓐꓱ ꓫꓵꓽ ꓥꓳ꓿ ꓮ ꓠꓲ ꓟꓽ ꓠꓲ ꓬꓲ ꓪꓴꓸ ꓟ ꓘꓴ ꓜꓲ ꓞꓳ ꓐꓴ ꓪ ꓡꓰ ꓐꓯˍ ꓫꓸ ꓓꓴ ꓟꓶꓽ ꓓꓴ ꓪꓰ ꓪꓽ ꓘꓶꓻ ꓔꓳꓹ ꓜꓳꓽ ꓪ꓿ ꓢꓴ ꓡꓰ ꓗꓸ ꓧꓪ ꓟ ꓬꓰ-ꓢꓴ ꓔꓯ ꓦ ꓡꓱ ꓟ ꓑꓶꓸ ꓓꓴ ꓧꓶꓹ ꓧꓪ ꓡꓰ ꓧꓪ ꓢꓰꓽ ꓧꓪ ꓢꓲ ꓠꓲ ꓬꓲ ꓪꓽ ꓔꓯ ꓢꓰꓼ ꓟ ꓕꓱ ꓡꓱ ꓮꓽ ꓘꓶꓸ ꓔꓳꓹ ꓜꓳꓽ ꓥ ꓟꓲ ꓖꓳ ꓕꓲ ꓜꓶꓻ ꓟ ꓦ ꓡꓱ ꓢꓴ ꓐꓴ ꓠꓬ ꓡꓰ ꓔ ꓐꓯˍ ꓜ ꓙꓳꓽ ꓟꓯꓼ ꓢꓲ ꓘꓰꓹ ꓠ ꓔ ꓬꓲ ꓪꓽ ꓢꓯꓼ ꓟꓬ ꓐꓱ ꓶ ꓟꓽ ꓥ꓿ ꓕꓲ ꓗꓹ ꓣꓳ ꓡꓰ ꓜꓲꓼ ꓡꓯꓽ ꓘꓳ ꓢꓲ ꓪꓽ ꓘꓴ ꓟꓽ ꓠ ꓡ ꓢꓲ ꓔꓲꓸ ꓡ ꓥꓳ꓾ ꓡ ꓢꓲ ꓓꓶꓽ ꓡ ꓥꓳ꓾ ꓢꓰꓼ ꓡ ꓥꓳ꓿ ꓕꓱ ꓡꓱ ꓥ ꓟꓲ ꓪꓴꓸ ꓠꓬꓲ ꓛꓲ ꓫꓸ ꓓꓴ ꓙꓳˍ ꓥ ꓟꓲ ꓬꓲ ꓪꓽ ꓠꓬ ꓕꓲ ꓣꓳ ꓡꓰ ꓕꓲ ꓣꓳ ꓬꓰ ꓙ ꓡꓯꓽ ꓘꓳ ꓔ ꓙ ꓡꓯꓽ ꓘꓳ꓾ ꓕꓲ ꓣꓳ ꓕꓲ ꓣꓳ ꓶꓻ ꓟꓯꓻ ꓙ ꓡꓯꓽ ꓘꓳ꓾ ꓫꓸ ꓢꓲ ꓔꓯ ꓬꓰ ꓙ ꓡꓯꓽ ꓘꓳ ꓟ ꓗꓪ ꓚꓳ ꓟꓽ ꓦ ꓡꓱ ꓢꓴ ꓐꓴ ꓮ ꓡꓲ ꓐꓯˍ ꓙꓳ ꓐꓯ꓿ ꓠꓬꓲ ꓠꓹ ꓖꓳ ꓬꓲ ꓪꓽ ꓠꓽ ꓠꓬꓲ ꓠꓲꓹ ꓠꓵ ꓡꓯꓽ ꓘꓳ ꓐꓷˍ ꓐꓯ ꓠꓲ ꓕꓱ ꓡꓱ ꓐꓯˍ ꓙꓳ꓿ ꓠꓬꓲ ꓟꓲ ꓣꓳ ꓗꓳ ꓡꓳ ꓗꓪ ꓕꓱ ꓡꓱ ꓒꓬꓱꓼ ꓡ ꓠ ꓔꓯ ꓠꓴ ꓙꓳˍ ꓟ ꓠꓴ ꓜꓽ ꓠꓬꓹ꓾ ꓥ ꓙꓳˍ ꓟ ꓥ ꓜꓽ ꓠꓬꓹ꓾ ꓠꓴ ꓙꓳˍ ꓟ ꓠꓴ ꓖꓪꓽ ꓠꓬꓹ꓾ ꓢꓴ ꓫꓵꓽ ꓦꓬꓼ ꓟ ꓥ ꓣꓳ ꓟꓽ ꓢꓷ꓿ ꓕꓳ ꓟ ꓠꓬ ꓶꓻ ꓟꓯꓻ ꓙ ꓡꓯꓽ ꓘꓳ ꓫꓵꓽ ꓟꓽ ꓥ꓿ ꓣꓳ ꓠꓬ ꓕꓳ ꓟ ꓓꓯꓽ ꓢꓲ ꓗꓪ ꓶꓻ ꓟꓯꓻ ꓙ ꓡꓯꓽ ꓘꓳ ꓠ ꓔ ꓥ꓿ ꓪꓴ-ꓢ ꓔꓯ ꓦ ꓡꓱ ꓢꓴ ꓐꓴ ꓥꓳ꓿ ꓖꓳ ꓡꓱ ꓠꓬꓲ ꓮꓽ ꓢꓳꓹ ꓥꓪ ꓐꓴ ꓵ ꓗꓷ ꓟ ꓡꓰ ꓐꓰ ꓠꓬꓲꓸ ꓞꓹ ꓢꓴ ꓔꓯ ꓚꓬꓴ ꓙ ꓢꓴˍ ꓐꓰ ꓓꓰꓽ ꓙ ꓢꓴ ꓟꓽ ꓙꓳ ꓠꓬꓲ ꓪꓴ-ꓢ ꓮꓽ ꓘꓶꓸ ꓓꓵꓽ ꓙ ꓟꓶˍ ꓡꓳ꓿ ꓪꓴ-ꓢ ꓮꓽ ꓘꓶꓸ ꓓꓵꓽ ꓙ ꓟꓶˍ ꓥ ꓐꓯ ꓫꓵꓻ ꓠꓲꓹ ꓐꓯ ꓮꓽ ꓟꓯꓹ ꓖ ꓗꓪ ꓟꓽ ꓙꓳ ꓕꓲ ꓖ ꓗꓪ ꓥꓳ꓿ ꓣꓳ ꓕꓱ ꓡꓱ ꓬꓲ ꓙꓲꓽ ꓙꓳˍ ꓟ ꓡꓰ ꓐꓰ ꓗꓹ ꓞꓹ ꓙꓲꓽ ꓙꓳˍ ꓟ ꓡꓰ ꓐꓰ ꓟꓽ ꓗꓹ ꓞꓹ ꓠꓬ ꓪꓴ-ꓢ ꓠꓬ ꓮꓽ ꓘꓶꓸ ꓓꓵꓽ ꓙ ꓟꓶˍ ꓪ ꓫꓵꓽ ꓥ ꓪ꓿ ꓝꓮꓲ ꓪꓴ-ꓢ ꓓꓵꓽ ꓙ ꓟꓶˍ ꓟ ꓮꓸ ꓫꓵ ꓕꓲ ꓫꓵꓽ ꓔꓯ ꓓꓵꓽ ꓙ ꓟꓶˍ ꓬꓲ ꓔꓯ ꓦ ꓡꓱ ꓢꓴ ꓐꓴ ꓝꓴꓲ ꓬꓰ ꓔꓬ ꓟ ꓔꓯ ꓪꓴ-ꓢ ꓮꓽ ꓘꓶꓸ ꓓꓵꓽ ꓙ ꓟꓶˍ꓿ ꓝꓴꓲ ꓕꓽ ꓬꓰ ꓠꓴ ꓪꓽ ꓔꓯ ꓝꓴꓲ ꓗꓪ ꓐꓰ ꓚꓬꓴ ꓓꓳ ꓡꓳ ꓐꓯ ꓮ ꓟꓶ ꓐꓯ ꓮ ꓟꓶ ꓝꓴꓲ ꓬꓰ ꓔꓬ꓿ ꓕꓱ ꓡꓱ ꓕꓽ ꓓꓵꓽ ꓙ ꓐꓯ ꓪꓴꓸ ꓡꓰ ꓓꓵꓽ ꓙ ꓠꓬꓹ ꓠꓬꓲ ꓡꓯꓽ ꓘꓪ ꓡꓯꓽ ꓘꓪ ꓑꓵꓺ ꓖꓰ ꓠꓬꓹ ꓗꓪ ꓝꓴꓲ ꓔꓯ ꓟꓳꓸ ꓕꓱ ꓡꓱ ꓔ ꓓꓴ ꓟ ꓔꓯ ꓪꓴ-ꓢ ꓮꓽ ꓘꓶꓸ ꓓꓵꓽ ꓙ ꓟꓶˍ ꓥ ꓐꓯˍ꓿ ꓬꓲ ꓔꓯ ꓦ ꓡꓱ ꓢꓴ ꓐꓴ ꓣꓳ ꓕꓲ ꓜꓴꓻ ꓟ ꓗꓶꓸ ꓘꓶꓽ ꓫꓸ ꓕꓱ ꓡꓯꓽ ꓘꓳ ꓕꓳ ꓟ ꓔꓯ ꓮꓽ ꓘꓶꓸ ꓓꓵꓽ ꓙ ꓟꓶˍ ꓥ ꓐꓯ ꓫꓵ꓿ ꓠꓴ ꓪꓽ ꓕꓲ ꓘꓳ ꓖꓳ ꓟꓽ ꓗꓶꓸ ꓠꓬꓲ ꓢꓴ ꓤ ꓡꓯꓼ ꓐꓯ ꓛꓶꓸ ꓠꓬ꓿ ꓥ ꓖꓶ ꓗꓶꓸ ꓗꓷ ꓟꓽ ꓢꓷꓸ ꓐꓯ ꓢꓲ ꓡꓯꓼ ꓐꓯ ꓛꓶꓸ꓿ ꓟꓽ ꓢꓷꓸ ꓟꓽ ꓥ ꓥ ꓖꓶ ꓗꓶꓸ ꓗꓷ ꓐꓯ ꓡꓯꓼ ꓐꓯ ꓛꓶꓸ꓿ ꓕꓱ ꓬꓲ ꓪꓽ ꓙꓰ ꓢꓴ ꓠꓬꓲ ꓗꓶꓸ ꓢꓴ ꓕꓲ ꓗꓷ ꓡꓰꓳ ꓟꓽ ꓥ꓿ ꓗꓶꓸ ꓟ ꓡ ꓛꓱ ꓕꓯ ꓪꓴ-ꓢ ꓘꓶꓻ ꓠꓲꓹ ꓙꓳ ꓐꓯ ꓟ ꓗꓷ ꓢꓲ ꓣꓳ ꓜꓴ ꓟ ꓕꓲ ꓗꓷ ꓥ꓿ ꓕꓲ ꓟ ꓔꓯ ꓐꓱ ꓫꓵꓽ ꓥꓳ꓿ ꓕꓲ ꓡꓰ ꓔ ꓟ ꓑꓶꓸ ꓓꓴ ꓣꓳ ꓠꓲꓹ ꓟ ꓡꓶꓸ ꓠ ꓔꓳ ꓫꓵꓽ꓾ ꓪꓴ-ꓢ ꓔꓯ ꓕꓲ ꓡꓰ ꓔꓳ ꓫꓵꓽ ꓮꓽ ꓘꓶꓸ ꓙꓳ ꓥ꓿ ꓠꓲꓹ ꓟ ꓡꓶꓸ ꓐꓯ ꓟ ꓕꓲ ꓕꓲ ꓘꓶꓽ ꓡꓲ ꓢꓴ ꓥꓳ ꓗꓪ ꓮꓽ ꓘꓶꓸ ꓡꓶꓸ ꓜꓳ ꓐꓯ ꓠꓲ ꓥ ꓕꓲ ꓓꓵꓽ ꓙ ꓥ꓿ ꓧꓪ ꓒꓴ ꓥꓳ ꓗꓪ ꓣꓲ-ꓒꓯ-ꓕꓲ-ꓢꓲ ꓐꓯ ꓣꓲ-ꓒꓯ-ꓕꓲ-ꓢꓲ ꓟ ꓕꓳ ꓟꓽ ꓢꓷꓸ ꓢꓴ ꓠꓲꓹ ꓟꓽ ꓢꓷꓸ꓿ ꓠꓲꓹ ꓟ ꓟ ꓑ ꓩꓴ ꓬꓲ ꓫꓵꓽ ꓡꓶꓸ ꓩꓴ ꓐꓱ ꓫꓵꓽ ꓥꓳ꓿ ꓕꓳ ꓗꓪ ꓐꓯ ꓓꓴ ꓟ ꓠꓽ ꓠꓲ ꓠꓴ ꓮꓽ ꓟꓲ ꓓꓵꓽ ꓙ ꓟ ꓕꓲ ꓡꓰ ꓟꓽ ꓙꓲ ꓟ ꓕꓲ ꓓꓵꓽ ꓙ꓿ ꓫꓵꓻ ꓟꓲ ꓕꓲ ꓡꓰ ꓕꓽ ꓗꓹ꓿ ꓠꓬꓲꓸ ꓟꓲ ꓞꓳ ꓤ ꓬꓲ ꓫꓵꓽ ꓬꓰ ꓡꓯ꓿ ꓠꓬꓲꓸ ꓟꓲ ꓗꓳ ꓐꓳ ꓬꓰ-ꓢꓴ ꓠꓵˍ ꓟ ꓪꓴ-ꓢ ꓠꓵˍ ꓟ ꓬꓲ ꓫꓵꓹ ꓖꓪꓽ ꓡꓯ꓿ ꓗꓪ ꓟꓴꓽ ꓖꓪ ꓕꓲ ꓟ ꓙꓳ ꓧꓶꓸ ꓕꓯ ꓟꓴꓽ ꓡ ꓓꓰ ꓗꓪ ꓬꓲ ꓫꓵꓻ ꓪꓴꓽ ꓥ ꓬꓲ ꓤ ꓟꓶ ꓠꓲ ꓢꓰꓼ ꓗꓷ ꓢꓲ ꓫꓵꓻ ꓬꓲ ꓤ ꓟꓶ ꓠꓯꓼ ꓠꓲ ꓢꓴ ꓔ ꓔꓲ ꓗꓶꓸ ꓡꓯꓽ ꓘꓳ ꓢꓲ ꓠꓲ ꓬꓲ ꓠꓲ ꓟꓴꓽ ꓖꓪ ꓕꓲ ꓟ ꓡꓰ ꓫꓬꓹ ꓔ ꓐꓯ ꓕꓽ ꓐꓯ ꓢꓴ ꓟ ꓬꓲ ꓠꓲ ꓐꓳ ꓦ ꓟꓴꓽ ꓖꓪ ꓟ ꓠꓴ ꓚ ꓪ ꓢꓯꓼ ꓕꓲ ꓐꓱ ꓬꓲ ꓕꓲ ꓕꓳ ꓤ ꓕꓱ ꓡꓱ ꓐꓱ ꓫꓵꓽ ꓙꓳ꓿ ꓮ ꓣꓳ ꓙꓲ ꓖꓪ ꓢꓲ ꓠꓲ ꓪꓽ ꓘꓴ ꓬꓲ ꓗꓪ ꓖꓬ ꓙꓳ꓿ ꓪ ꓕꓽ ꓮ ꓣꓳ ꓙꓲ ꓖꓪ ꓮ ꓣꓳ ꓫꓱꓹ ꓦꓲ ꓗꓪ ꓡ ꓙꓰ ꓡꓱꓸ ꓦ ꓗꓷ ꓝꓮꓲ ꓕꓲ ꓠꓽ ꓗꓪ ꓝꓮꓲ ꓖꓪ ꓡ꓿ ꓕꓱ ꓡꓱ ꓬꓰ ꓢꓴ ꓠꓽ ꓟꓴꓽ ꓗꓪ ꓗꓷ ꓗꓪ ꓓꓵꓽ ꓡꓰ ꓟꓽ ꓓ ꓐꓯ ꓠꓲ ꓬꓲ ꓠꓲ ꓟꓴꓽ ꓖꓪ ꓕꓲ ꓟ ꓖꓪ ꓦꓬꓼ ꓡꓰ ꓥ ꓮꓽ ꓙꓵ ꓬꓲ ꓪꓴꓸ ꓗꓪ ꓙꓳ ꓟꓽ ꓢꓷ꓿ ꓢꓷ ꓔ ꓥ ꓣꓳ ꓜꓴꓻ ꓟꓸ ꓡꓰ ꓔꓳ ꓫꓵꓽ ꓕꓱ ꓚꓲ ꓛꓬ ꓕꓯ ꓕꓽ ꓗꓶꓸ ꓪꓴ-ꓢ ꓔꓯ ꓟꓳꓻ ꓟꓽ ꓟꓵ ꓐꓰ ꓬꓰ ꓟꓽ ꓒꓬꓱꓼ ꓡ ꓐꓯˍ ꓟ ꓕꓲ ꓔꓳ ꓫꓵꓽ ꓔꓯ ꓐꓯ ꓫꓵꓽ ꓥꓳ꓿ ꓣꓳ ꓚꓲ ꓛꓬ ꓕꓯ ꓗꓶꓸ ꓠꓬꓲ ꓪꓴ-ꓢ ꓔꓯ ꓗꓶꓸ ꓠꓬꓲ ꓪꓴ-ꓢ ꓔꓯ ꓗꓶꓸ ꓪ ꓓꓻ ꓛꓲ ꓫꓬꓹ ꓠꓲ ꓪꓴꓸ ꓔ ꓣꓳ ꓠꓬ ꓕꓲ ꓫꓵꓽ ꓟꓸ ꓟꓲ ꓚ ꓢꓴ ꓥ ꓠꓴ ꓪꓴꓸ ꓕꓲ ꓔ ꓥꓳ꓿ ꓕꓲ ꓫꓵꓽ ꓚ ꓠꓲ ꓫꓵꓽ ꓚ ꓟꓴꓽ ꓗꓪ ꓟꓲ ꓠꓲ ꓟꓲ ꓠꓯ ꓟꓲ ꓠꓲ ꓚ ꓩꓴ ꓪꓴ-ꓢ ꓟꓽ ꓢꓷꓸ ꓫꓵꓽ ꓲ-ꓩꓳ-ꓟꓷ-ꓫꓲ ꓕꓲ ꓟ ꓟ ꓙꓳ ꓚꓰꓼ ꓡꓰ ꓐꓰ ꓠꓲ ꓪꓴ-ꓢ ꓙꓰ ꓢꓷꓸ ꓕꓽ ꓡꓯꓹ ꓠꓬꓲ ꓫꓵꓽ ꓟꓲ ꓟꓽ ꓛꓵ꓿ ꓕꓱ ꓡꓱ ꓐꓯ ꓫꓵꓽ ꓥꓪ ꓬꓲꓼ ꓤ ꓠꓬꓲ ꓤ ꓐꓴ ꓖꓳ ꓡꓱ ꓠꓬꓲ ꓕꓱ ꓡꓱ ꓔꓳ ꓫꓵꓽ ꓔꓯ ꓣꓳ ꓕꓱ ꓡꓱ ꓬꓲ ꓗꓹ ꓠꓬꓲ ꓕꓱ ꓟ ꓔꓯ ꓪꓴ-ꓢ ꓓꓵꓽ ꓙꓽ ꓟꓶˍ ꓥ꓿ ꓝꓮꓲ ꓠꓬ ꓞꓳ ꓤ ꓗꓳ ꓡꓳ ꓗꓪ ꓥꓶˍ ꓟ ꓟꓲꓽ ꓟꓬꓽ ꓠꓬꓲ ꓟꓬꓽ ꓠꓬꓲ ꓬꓰ ꓓꓳ ꓡ ꓟ ꓔꓯ ꓪꓴ-ꓢ ꓮꓽ ꓘꓶꓸ ꓓꓵꓽ ꓙꓽ ꓟꓶˍ ꓥ ꓐꓯ ꓫꓵꓽ ꓥꓳ꓿ ꓮ ꓡꓲ ꓔ ꓠꓲ ꓥꓶˍ ꓟ ꓟꓬꓽ ꓓꓰꓽ ꓕꓱ ꓡꓱ ꓬꓰ ꓓꓳ ꓡ ꓥ꓿ ꓥꓶˍ ꓟ ꓞꓲ ꓫꓵꓽ ꓬꓰ ꓠꓬ ꓙꓲˍ ꓟ ꓞꓲ ꓥꓪꓽ ꓫꓵꓽ ꓬꓰ ꓠ ꓔ ꓡꓯ꓿ ꓙꓲˍ ꓟ ꓥꓪꓽ ꓫꓵꓽ ꓬꓰ ꓥꓶˍ ꓟ ꓞꓲ ꓫꓵꓽ ꓫꓵ ꓗꓷ ꓡꓰ ꓟꓲ ꓠꓯ ꓗꓳ ꓞꓲ ꓤ ꓗꓳ ꓡꓳ ꓗꓪ ꓕꓱ ꓡꓰ ꓔ꓿ ꓖꓳ ꓟ ꓑꓶꓸ ꓓꓴ ꓪꓴ-ꓢ ꓓꓵꓽ ꓙꓽ ꓟꓶˍ ꓥ꓿ ꓠꓴ ꓡꓰ ꓓꓵꓽ ꓙꓽ ꓪꓴ-ꓢ ꓓꓵꓽ ꓙꓽ ꓟꓶ ꓠ ꓬꓰ ꓔꓬ ꓥ ꓬꓰ ꓡꓰ ꓥ꓿ ꓝꓮꓲ ꓪꓴ-ꓢ ꓮꓽ ꓘꓶꓸ ꓓꓵꓽ ꓙꓽ ꓟꓶˍ ꓓꓴ ꓠꓽ ꓠꓲ ꓪꓽ ꓘꓴ ꓢꓯꓼ ꓣꓳ ꓜꓴ ꓟ ꓪꓽ ꓘꓴ ꓢꓯꓼ ꓟꓽ ꓡꓳꓼˍ ꓟ ꓔꓯ ꓪꓴ-ꓢ ꓮꓽ ꓘꓶꓸ ꓓꓵꓽ ꓙꓽ ꓟꓶ꓿ ꓬꓲ ꓫꓵꓻ ꓟꓸ ꓒ ꓪꓽ ꓘꓴ ꓢꓯꓼ ꓟꓽ ꓡꓳꓼˍ ꓠꓲ ꓪꓴ-ꓢ ꓮꓽ ꓘꓶꓸ ꓓꓵꓽ ꓙꓽ ꓟꓶ ꓠꓬꓹ ꓠꓬꓲ ꓗꓪ ꓕꓳ ꓮ ꓡꓲ ꓗꓷ ꓡꓰ ꓪꓽ ꓐꓱ ꓫꓵꓽ ꓣꓳ ꓪꓽ ꓘꓴˍ ꓟ ꓠꓬ ꓪꓴ-ꓢ ꓐꓰ ꓙꓻ ꓡꓯꓽ ꓘꓳˍ ꓟ ꓠꓬ ꓦ ꓢꓯꓸ ꓔꓬ ꓓꓴ ꓕꓲ ꓫꓵꓽ ꓥ ꓪ꓿ ꓠꓴ ꓪꓽ ꓪꓽ ꓘꓴ ꓠꓲꓹ ꓟ ꓠꓯꓸꓼ ꓗꓪ ꓪꓴ-ꓢ ꓔꓯ ꓪꓽ ꓘꓴ ꓢꓲ ꓠꓬꓲ ꓝꓴꓲ ꓣꓷꓠꓸ ꓠꓲ ꓬꓲ ꓐꓰ ꓙꓻ ꓡꓯꓽ ꓘꓳ ꓠꓲ ꓕꓱ ꓡꓱ ꓟꓽ ꓬꓰ ꓕꓽ ꓦ ꓢꓯꓼ ꓟ ꓮꓽ ꓘꓶꓸ ꓙꓳˍ ꓡꓰ ꓔꓯ ꓟꓽ ꓔ ꓟ ꓪꓽ ꓘꓴ ꓢꓲꓽ ꓫꓬ ꓕꓳ ꓶ ꓠꓲꓹ ꓟ ꓗꓪ ꓠꓲꓹ ꓒꓴ ꓓꓴ ꓙꓳ ꓗꓹ ꓠꓲꓹ ꓗꓹ ꓛꓲ ꓓꓴ ꓙꓳ ꓠꓲꓹ ꓘꓪ ꓫꓵ ꓓꓴ ꓙꓳ ꓦ ꓢꓯꓼ ꓥ ꓟꓲ ꓙꓳ ꓡ ꓓꓴ ꓕꓱ ꓡꓱ ꓟꓽ ꓔꓯ ꓕꓱ ꓡꓱ ꓟ ꓕꓱ ꓡꓱ ꓥ ꓟ ꓑꓶꓸ ꓓꓴ ꓠꓲꓹ ꓟ ꓡꓶꓸ ꓢꓲ ꓠꓲ ꓠꓬꓲꓸ ꓟꓲ ꓗꓪ ꓚꓳꓸ ꓠꓽ ꓠꓲ ꓢꓲꓽ ꓫꓬ ꓕꓳ ꓵ ꓓꓴ ꓬꓰ ꓡꓯ꓿ ꓟꓽ ꓵ ꓫꓵꓽ ꓟꓽ ꓥ ꓠꓴ ꓪꓽ ꓖꓶ ꓵ ꓟ ꓐꓷˍ ꓥꓳ꓿ ꓪꓴꓸ ꓡꓰ ꓕꓲ ꓝꓲꓸ ꓤ ꓵ ꓐꓯ ꓠꓽ ꓬꓲ ꓪ꓾ ꓕꓲ ꓕꓱ ꓤ ꓵ ꓐꓯ ꓠꓽ ꓬꓲ ꓪ꓾ ꓕꓲ ꓑꓹ ꓤ ꓢꓲꓽ ꓫꓬ ꓕꓳ ꓵ ꓟꓲ ꓗ ꓡꓰ ꓐꓯ ꓖꓴ ꓣꓳ ꓕꓲ ꓖꓴ ꓕꓲ ꓣꓳ ꓡ ꓢꓲ ꓫꓸ ꓪ ꓓꓯ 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 ꓕꓱ ꓓꓳ ꓪ꓿ ꓟꓽ ꓥ ꓪ ꓕꓯ ꓵ ꓟꓽ ꓠ ꓡꓰ ꓪ꓿ ꓕꓱ ꓡꓱ ꓕꓽ ꓗꓷ ꓡꓰ ꓝꓲ ꓢꓲꓽ ꓫꓬ ꓕꓳ ꓵ ꓠꓹ ꓟ ꓬꓲ ꓙꓲ ꓖꓶ ꓝꓲ ꓔ ꓢꓲ ꓵ ꓓꓴ ꓬꓰ ꓡꓯ꓿ ꓥ ꓖꓶ ꓕꓱ ꓡꓱ ꓬꓰˍ ꓥꓳ ꓕꓽ ꓥ ꓕꓱ ꓡꓱ ꓬꓰ ꓠꓬꓲ ꓟ ꓗꓪ ꓥ ꓬꓲ ꓢꓴ ꓡ ꓢꓲ ꓠꓲ ꓕꓲ ꓫꓵꓽ ꓕꓱ ꓡ ꓐꓯ ꓥ ꓟꓽ ꓡꓯꓼ ꓧꓹ꓿ ꓥ ꓢꓲꓽ ꓫꓬ ꓕꓳ ꓵ ꓠꓬꓲ ꓟ ꓬꓲ ꓟꓳꓻ ꓕꓯ ꓬꓲ ꓥ ꓔꓯ ꓟꓽ ꓕꓱ ꓡ꓿ ꓣꓳ ꓕꓱ ꓡꓱ ꓢꓯꓼ ꓕꓵꓼ ꓠꓬ ꓮꓽ ꓘꓶꓸ ꓙꓲˍ ꓥꓳ꓿ ꓪꓴ-ꓢ ꓦ ꓡꓱ ꓢꓴ ꓐꓴ ꓪꓽ ꓘꓴ ꓢꓯꓼ ꓟꓽ ꓙꓳ꓿ ꓕꓱ ꓟ ꓔꓯ ꓪꓴ-ꓢ ꓮꓽ ꓘꓶꓸ ꓓꓵꓽ ꓙ ꓟꓶˍ ꓥ꓿ ꓣꓳ ꓠꓬ ꓕꓱ ꓟ ꓕꓯ ꓮꓽ ꓘꓶꓸ ꓪꓽ ꓘꓴˍ ꓟ ꓗꓪ ꓢꓯꓼ ꓕꓵꓼ ꓠ ꓔ ꓪ ꓫꓵꓽ ꓥ ꓪ꓿ ꓦ ꓡꓱ ꓢꓴ ꓐꓴ ꓟꓸ ꓟꓲ ꓟꓽ ꓢꓷꓸ ꓟ ꓔꓯ ꓮꓽ ꓘꓶꓸ ꓓꓵꓽ ꓙ ꓟꓶˍ ꓙꓳ ꓪꓴ-ꓢ꓿ ꓢꓲꓽ ꓫꓬ ꓕꓳ ꓶ ꓕꓱ ꓡꓱ ꓡꓳꓸ ꓦ ꓥꓳ꓿ ꓬꓲ ꓚꓰ ꓬꓲ ꓪꓴꓸ ꓗꓪ ꓚꓳ ꓟꓳꓸ ꓖꓶ ꓓꓴ ꓗꓪ ꓛꓲ ꓕꓱ ꓡꓱ ꓐꓳ ꓦ ꓥꓳ꓿ ꓮ ꓡꓲ ꓕꓲ ꓗꓹ ꓟ ꓗꓪ ꓮ ꓡꓲ ꓐꓳ ꓦ ꓟ ꓕꓲ ꓣꓳ ꓖꓶ ꓟꓽ ꓢꓷ꓿ ꓫꓸ ꓠꓯ ꓪ ꓠꓬꓲ ꓟꓸ ꓒ ꓟ ꓠꓬ ꓟꓸ ꓟꓲ ꓚ ꓖꓴ ꓚꓳ ꓐꓯ ꓩꓴ ꓡ ꓝꓲ ꓐꓯ ꓐꓯ ꓩꓴ ꓡ ꓟ ꓕꓳ ꓟ ꓮ ꓔꓲ ꓤ ꓕꓲ ꓑꓹ ꓤ ꓙꓽ ꓟꓶ ꓕꓲ ꓑꓹ ꓤ ꓐꓯ ꓟꓲ ꓡꓲ ꓪ꓿ ꓕꓱ ꓡꓱ ꓔ ꓓꓴ ꓟ ꓔꓯ ꓪꓴ-ꓢ ꓮꓽ ꓘꓶꓸ ꓓꓵꓽ ꓙ ꓟꓶˍ ꓙꓳ꓿ ꓠꓴ ꓪꓽ ꓜꓽ ꓜꓽ ꓓꓴ ꓟꓲꓽ ꓬꓰ ꓓꓴ ꓒꓴ ꓧꓪ ꓫꓵꓻ ꓧꓪ ꓓꓴ ꓕꓲ ꓫꓵꓽ ꓟ ꓡꓰ ꓣꓳ ꓟꓲ ꓡꓰ ꓥ꓿ ꓜꓽ ꓜꓽ ꓝꓲꓸ ꓠꓬ ꓜꓽ ꓜꓽ ꓟꓽ ꓥ꓾ ꓒꓴ ꓧꓪ ꓝꓲꓸ ꓠꓬ ꓒꓴ ꓧꓪ꓾ ꓠꓬꓲꓽ ꓠꓲꓹ ꓠꓬꓲꓽ ꓠꓲꓹ ꓧꓪ ꓟꓶ ꓠ ꓒꓴ ꓧꓪ ꓠꓹ ꓟ ꓚꓱꓹ ꓖꓶ ꓢꓯꓼ ꓕꓵꓼˍ ꓥꓳ꓿ ꓕꓱ ꓟ ꓡꓰ ꓟꓽ ꓟꓲ ꓡꓰ ꓥ ꓟꓲ ꓪꓴ-ꓢ ꓔꓯ ꓟꓳꓸ ꓠꓽ ꓠꓲ ꓟꓲ ꓡꓰ ꓙꓳ ꓖꓳ ꓟ ꓑꓶꓸ ꓓꓴ ꓪꓴ-ꓢ ꓡꓰ ꓮꓽ ꓘꓶꓸ ꓓꓵꓽ ꓙ ꓟꓶˍ ꓥ ꓐꓯ ꓙꓳ ꓪꓴ-ꓢ ꓔꓯ ꓓꓵꓽ ꓙ ꓟꓶ ꓓꓴ ꓕꓱ ꓡꓰ ꓕꓽ ꓬꓰ꓿ ꓦ ꓡꓱ ꓢꓴ ꓐꓴ ꓠꓲ ꓞꓲ ꓩꓴꓸ ꓕꓲ ꓩꓴꓸ ꓪꓴ-ꓢ ꓔꓲ ꓔꓲ ꓡꓲ ꓖꓶ ꓢꓲ ꓠꓲ ꓞꓲ ꓩꓴꓸ ꓗꓪ ꓚꓳ ꓗꓴ ꓩꓴꓸ ꓟ ꓠꓬ ꓬꓲ ꓔꓯ ꓟ ꓥꓳ ꓐꓯ ꓠꓲ ꓢꓪꓽ ꓓꓴ ꓟ ꓔꓯ ꓪꓴ-ꓢ ꓮꓽ ꓘꓶꓸ ꓓꓵꓽ ꓙ ꓟꓶˍ ꓙꓳ꓿ ꓮ ꓟꓶ ꓣꓳ ꓠꓬ ꓞꓲ ꓐꓱ ꓕꓲ ꓐꓱ ꓕꓱ ꓡꓱ ꓐꓯ ꓠꓬꓲ ꓟꓽ ꓥ꓿ ꓘꓶꓽ ꓫꓵꓽ ꓕꓳ ꓫꓵꓽ ꓗꓪ ꓟꓸ ꓒ ꓐꓴ ꓠꓴ ꓪꓽ ꓔꓯ ꓮꓽ ꓔꓲꓸ ꓗꓪ ꓙꓱˍ ꓠꓲ ꓥ ꓟꓽ ꓟꓳꓻ ꓠꓲ ꓠꓴ ꓪꓽ ꓟꓳꓻ ꓡꓰ ꓟꓽ ꓢꓷ꓿ ꓘꓶꓽ ꓫꓵꓽ ꓕꓳ ꓫꓵꓽ ꓗꓪ ꓞꓲ ꓐꓱ ꓕꓲ ꓐꓱˍ ꓓꓰꓽ ꓔꓲ꓾ ꓞꓲ ꓒꓯꓼ ꓗꓪ ꓙꓱ ꓕꓲ ꓒꓯꓼ ꓓꓰꓽ ꓔꓲ꓾ ꓗꓴ ꓒꓯꓼ ꓟ ꓬꓲ ꓠꓴ ꓔꓯ ꓥꓴ ꓐꓱ ꓫꓵꓽ ꓙꓳˍ꓿ ꓞꓲ ꓐꓱ ꓕꓲ ꓐꓱ ꓠꓬ ꓔꓲ ꓠ ꓔ ꓥ ꓐꓯ ꓢꓲ ꓣꓳ ꓪꓽ ꓘꓴ ꓠꓬꓲ ꓗꓪ ꓕꓲ ꓠꓬꓲ ꓕꓲ ꓠꓬꓲ ꓗꓪ ꓛꓳꓽ ꓒ ꓪꓽ ꓘꓴ ꓠꓬꓲ ꓗꓪ ꓕꓱ ꓡꓱ ꓚꓳ ꓠꓬꓲ ꓠꓴ ꓪꓽ ꓖꓶ ꓚꓳ ꓠꓬꓲ ꓟꓽ ꓢꓷ ꓕꓱ ꓡꓱ꓿ ꓕꓳ ꓟ ꓙꓵꓽ ꓗ ꓦꓬꓼ ꓠꓬꓲ ꓗꓪ ꓪꓴ-ꓢ ꓠꓲ ꓢꓳ ꓝꓲ ꓓꓴ ꓟꓽ ꓓ ꓟꓽ ꓢ ꓪꓴ-ꓢ ꓠꓲ ꓟꓽ ꓔꓲ ꓟꓽ ꓓ ꓐꓯ ꓢꓲ ꓙꓵꓽ ꓗ ꓗꓪ ꓐꓯ ꓦꓳ ꓫꓵꓽ ꓐꓯ ꓘꓶꓽ ꓥ꓿ ꓪꓴꓸ ꓟ ꓓꓰꓽ ꓔꓲ ꓬꓲ ꓠꓬꓲ ꓥꓳ ꓐꓯ ꓠꓬꓲ ꓠꓴ ꓪꓽ ꓠꓲ ꓟꓳ-ꓫꓲ ꓙꓵꓽ ꓗ ꓟ ꓗꓪ ꓠꓬꓲ ꓪꓴꓽ ꓫꓵꓽ ꓥꓳ ꓠꓬꓲ ꓟꓲ ꓗꓪ ꓛꓲ ꓘꓶꓽ ꓫꓵꓽ ꓡꓱ ꓗꓪ ꓘꓶꓽ ꓫꓵꓽ ꓫꓵꓽ ꓗꓪ ꓠꓬ ꓡꓰ ꓐꓯˍ ꓮꓽ ꓙꓵ ꓪꓴ-ꓢ ꓔꓯ ꓟ ꓥꓳ꓿ ꓮꓽ ꓢꓴ ꓣꓳ ꓥꓪ ꓙꓳˍ ꓟ ꓮꓽ ꓙꓵ ꓠꓴ ꓔꓯ ꓔꓲ ꓖꓶˍ ꓥꓳ꓿ ꓟꓴꓽ ꓗꓪ ꓗꓪ ꓗꓷ ꓟ ꓥ꓿ ꓦ ꓙꓳ ꓔꓲ ꓡꓲ ꓔꓲ ꓣꓳ ꓫꓬꓼ ꓙꓵ ꓔꓲ ꓡꓲ ꓔꓲ ꓣꓳ ꓫꓵꓽ ꓣꓳ ꓟꓴꓽ ꓗꓪ ꓦ ꓡꓱ ꓗꓪ ꓪꓴ-ꓢ ꓔꓯ ꓗꓶꓸ ꓔ ꓪꓴꓽ ꓕꓱ ꓡꓱ ꓣꓳ ꓠꓽ꓿ ꓮ ꓠꓱ ꓟꓸ ꓒ ꓬꓲ-ꓢ-ꓬ ꓥꓪ ꓬꓲ-ꓢ-ꓬ ꓕꓲ ꓕꓶꓻ ꓥ ꓠꓴ ꓔ ꓕꓲ ꓕꓶꓻ ꓫꓬꓹ ꓕꓳ ꓬꓲ ꓪꓴꓸ ꓫꓬꓹ ꓢꓴ ꓕꓲ ꓣꓳ ꓟ ꓡꓰ ꓐꓯˍ ꓥꓳ꓿ ꓟꓴꓽ ꓗꓪ ꓟ ꓬꓲ ꓖꓪ ꓟꓽ ꓫꓳ꓿ ꓥꓪ ꓙꓳˍ ꓟ ꓮꓽ ꓙꓵ ꓠꓴ ꓔꓯ ꓔꓲ ꓖꓶˍ ꓥꓳ꓿ ꓥꓪ ꓠꓲꓹ ꓠꓵˍ ꓟ ꓚꓬꓴ ꓢꓲ ꓒꓽ ꓔꓯ ꓮꓽ ꓙꓵ ꓡꓰ ꓙꓳˍ ꓥꓳ ꓐꓯˍ꓿ ꓕꓳ ꓟ ꓗꓶꓸ ꓠꓬꓲ ꓫꓵꓽ ꓕꓽ ꓗꓪ ꓐꓯ ꓫꓵꓽ ꓕꓱ ꓡꓰ꓿ ꓣꓳ ꓕꓱ ꓡꓰ ꓟꓽ ꓔ꓿ ꓓꓵꓽ ꓙ ꓠꓬꓲ ꓕꓱ ꓡꓰ ꓔ ꓥ ꓖꓳ ꓡꓱ ꓟꓽ ꓥ꓿ ꓞꓲ ꓐꓱ ꓕꓲ ꓐꓱˍ ꓡꓰ ꓔꓲ ꓓꓴ ꓟ ꓡꓰ ꓠꓲ ꓮ ꓠꓱ ꓙꓵꓽ ꓗ ꓦꓬꓼ ꓠꓬꓲ ꓠꓯ ꓛꓳ ꓢꓲ ꓔꓲ ꓠꓬꓲ ꓫꓵꓽ ꓥ ꓪ꓿ ꓪꓴ-ꓢ ꓠꓲ ꓐꓯ ꓕꓽ ꓠꓴ ꓢꓯꓼ ꓟꓬ ꓡꓰ ꓥ ꓔꓯ꓾ ꓠꓴ ꓙꓳˍ ꓮꓽ ꓙꓵ ꓟ ꓡꓰ ꓥ ꓔꓯ꓾ ꓠꓴ ꓔꓯ ꓮꓸ ꓫꓵ ꓙꓳˍ꓿ ꓠꓴ ꓔꓯ ꓐꓯ ꓓꓴ ꓥ ꓔꓯ ꓐꓯ ꓓꓴ ꓟꓽ ꓙꓳ꓿ ꓥ ꓔꓯ ꓓꓰꓽ ꓥ ꓢꓲ ꓠꓴ ꓔꓯ ꓜꓲꓽ ꓠꓬꓲ ꓝꓲ ꓫꓵꓽ꓾ ꓠꓴ ꓔꓯ ꓣꓱꓽ ꓠꓬꓲ ꓝꓲ ꓫꓵꓽ ꓡꓯ ꓐꓯ ꓠꓲ ꓪꓴ-ꓢ ꓕꓱ ꓡꓱ ꓐꓯ ꓫꓵꓽ ꓥꓳ꓿ ꓖꓳ ꓡꓱ ꓠꓬꓲ ꓞꓲ ꓐꓱ ꓕꓲ ꓐꓱ ꓟ ꓠꓲ ꓪꓴ-ꓢ ꓕꓽ ꓗꓶꓸ ꓐꓯ ꓫꓵꓽ꓿ ꓞꓲ ꓐꓱ ꓥꓪꓽ ꓐꓱ ꓖꓶ ꓔꓲ ꓠꓬꓲ ꓡꓯ꓿ ꓞꓲ ꓐꓱ ꓢ ꓐꓱ ꓖꓶ ꓔꓲ ꓠꓬꓲ ꓡꓯ꓿ ꓖꓳ ꓡꓱ ꓥꓳ ꓐꓯ ꓠꓲ ꓐꓳ ꓠꓲ ꓣꓳ ꓘꓴ ꓜꓲ ꓞꓳ ꓕꓳ ꓟ ꓥ ꓟꓲ ꓟꓲ-ꓫꓵ-ꓠꓷ-ꓣꓲ ꓟ ꓟꓲ ꓣꓳ ꓗꓪ ꓠꓲꓹ ꓐꓯ ꓟꓵꓽ ꓗꓪ ꓝꓲ ꓓꓴ ꓒꓴ ꓙꓳ ꓡ ꓥꓳ꓿ ꓙꓳ ꓛꓳ ꓒ ꓘꓴ ꓜꓲ ꓞꓳ ꓥ ꓟꓲ ꓙꓳ ꓡ ꓥꓳ꓿ ꓙꓲ ꓗꓪ ꓠꓽ ꓥ ꓕꓽ ꓟ ꓕꓽ ꓐꓬꓱ ꓫꓵ ꓘꓴ ꓜꓲ ꓞꓳ ꓥꓳ ꓫꓬ ꓕꓲ ꓫꓵ ꓠꓽ ꓬꓲ ꓔꓯ ꓠꓬ ꓘꓰ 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 ꓐꓱ ꓫꓵ ꓥ ꓬꓲ ꓪꓽ ꓔꓯ ꓠꓴ ꓪꓽ ꓗꓷ ꓢꓯꓼ ꓕꓵꓼ ꓓꓴ ꓡꓯ ꓣꓳ ꓮꓽ ꓙꓵ ꓕꓲ ꓡꓰ ꓕꓲ ꓪꓽ ꓪꓴ-ꓢ ꓠꓯꓸꓼ ꓗꓪ ꓢꓯꓼ ꓕꓵꓼ ꓓꓴ ꓡꓯ꓿ ꓝꓮꓲ ꓠꓬ ꓪꓴ-ꓢ ꓓꓵꓽ ꓙ ꓟꓶˍ ꓟ ꓮ ꓟꓶ ꓕꓲ ꓫꓵꓽ ꓙꓳˍ ꓙꓳ꓿ ꓝꓴꓲ ꓬꓰˍ ꓟ ꓟꓲꓽ ꓔꓯ ꓟꓽ ꓔꓳꓹ ꓠꓬꓹ ꓟ ꓑꓶꓸ ꓓꓴ꓾ ꓝꓴꓲ ꓬꓰˍ ꓟ ꓟꓲꓽ ꓝꓴꓲ ꓔꓯ ꓜꓲꓽ ꓠꓬꓹ ꓟ ꓑꓶꓸ ꓓꓴ꓾ ꓝꓴꓲ ꓔꓯ ꓜꓲꓽ ꓘꓵꓻ ꓠꓲꓹ ꓟꓳꓸ ꓖꓶ꓾ ꓜꓲꓽ ꓘꓵꓻ ꓠꓲꓹ ꓟꓳꓸ ꓖꓶˍ ꓟ ꓑꓶꓸ ꓓꓴ ꓪꓴ-ꓢ ꓮꓽ ꓘꓶꓸ ꓓꓵꓽ ꓙ ꓟꓶˍ ꓥ ꓐꓯˍ ꓥ꓿ ꓣꓳ ꓠꓬ ꓝꓴꓲ ꓔꓯ ꓜꓲꓽ ꓖꓶ ꓔꓬ ꓡ꓿ ꓝꓴꓲ ꓮ ꓟꓬ ꓬꓰˍ ꓥ ꓟꓲ ꓟꓽ ꓬꓰˍ ꓪ ꓡꓰ ꓟꓽ ꓟꓳꓻˍ ꓪ ꓡꓰ ꓕꓱ ꓡꓱ ꓜꓲꓽ ꓖꓶ ꓔꓬ ꓡ꓿ ꓞꓳ ꓤ ꓔꓯ ꓜꓲꓽ ꓖꓶˍ ꓟ ꓟꓽ ꓥ꓾ ꓝꓴꓲ ꓔꓯ ꓜꓲꓽ ꓖꓶ ꓔꓬ ꓫꓵꓽ ꓥꓳ ꓕꓱ ꓡꓱ ꓬꓰˍ ꓥꓳ ꓐꓯ ꓠꓬ꓾ ꓝꓴꓲ ꓔꓯ ꓜꓲꓽ ꓖꓶ ꓠꓲꓹ ꓟꓽ ꓫꓵ ꓠꓬ ꓞꓳ ꓤ ꓗꓴ ꓝꓴꓲ ꓢꓴ ꓗꓴ ꓕꓲ ꓟ ꓟ ꓔꓯ ꓘꓶꓸ ꓖꓳ꓾ ꓠꓱꓸ ꓠꓲꓹ ꓗꓪ ꓚꓳ ꓘꓶꓸ ꓖꓳ꓾ ꓬꓲꓼ ꓠꓬꓲꓸ ꓖꓳ꓾ ꓧꓪꓸ ꓛꓲ ꓡ ꓝꓲ꓿ ꓣꓳ ꓠꓬ ꓕꓱ ꓡꓱ ꓬꓰ ꓠ ꓔ ꓫꓵꓽ ꓥ꓿ ꓔꓱꓹˍ ꓟ ꓗꓪ ꓣꓳ ꓠꓬ ꓕꓶꓻ ꓕꓶꓻ ꓟꓽ ꓦꓰꓼ ꓔꓬ ꓟ ꓑꓶꓸ ꓓꓴ ꓪꓴ-ꓢ ꓮꓽ ꓘꓶꓸ ꓓꓵꓽ ꓙ ꓟꓶˍ ꓥ ꓐꓯˍ ꓥ꓿ ꓔꓱꓹˍ ꓟ ꓮꓽ ꓙꓵ ꓠꓬ ꓠꓴ ꓪꓽ ꓔꓯ ꓟꓸ ꓖꓶ ꓗꓷꓳ꓿ ꓥ ꓕꓳ ꓗꓪ ꓐꓳ ꓔ ꓥ꓿ ꓥ ꓡꓰ ꓮꓽ ꓙꓵ ꓠꓴ ꓪꓽ ꓔꓯ ꓒꓶꓻ ꓟꓸ ꓖꓶ ꓗꓷꓳ꓿ ꓖꓳ ꓡꓱ ꓥ ꓟꓲ ꓟꓲ ꓠꓯ ꓞꓳ ꓤ ꓕꓱ ꓟ ꓔꓱꓹˍ ꓟ ꓔꓯ ꓦꓰꓼ ꓠꓲꓹ ꓟꓽ ꓫꓵ ꓔꓱꓹˍ ꓟ ꓗꓪ꓾ ꓟꓽ ꓔꓱꓹˍ ꓟ ꓔꓯ ꓖꓰ꓾ ꓟꓽ ꓔꓱꓹˍ ꓟ ꓗꓪ ꓔꓲ ꓫꓳꓹ ꓡꓰ ꓝꓲ꓿ ꓔꓱꓹ ꓔꓱꓹ ꓕꓱ ꓓꓴ ꓟ ꓞꓲ ꓘꓶꓽ ꓕꓱ ꓕꓽ ꓗꓶꓸ ꓘꓶꓽ ꓕꓲ ꓘꓶꓽ ꓤ ꓕꓱ ꓖꓶ ꓟꓽ ꓛꓲ ꓓꓴ ꓥ ꓕꓱ ꓡꓱ ꓙꓽ ꓟꓶ꓿ ꓕꓱ ꓟ ꓔꓯ ꓪꓴ-ꓢ ꓘꓶꓸ ꓜꓲꓽ ꓟꓽ ꓘꓴꓽ ꓕꓱ ꓡꓱ ꓐꓯˍ ꓥ꓿ ꓝꓮꓲ ꓠꓬ ꓢꓰꓼ ꓙꓳ ꓙꓳ ꓪꓽ ꓟꓽ ꓘꓴ ꓠꓬꓹ ꓓꓴ ꓟ ꓔꓯ ꓪꓴ-ꓢ ꓘꓶꓸ ꓓꓵꓽ ꓙ ꓟꓶˍ ꓥ ꓐꓯ ꓫꓵꓽ ꓣꓳ ꓔꓯ꓿ ꓠꓴ ꓪꓽ ꓘꓴ ꓜꓲ ꓞꓳ ꓠꓬꓲ ꓪꓽ ꓘꓴ ꓖꓴ ꓮꓽ ꓘꓶꓸ ꓢꓯꓼ ꓙꓳ ꓙꓳ ꓘꓴ ꓠꓬꓹ ꓟ ꓡꓰ ꓠꓲ ꓐꓯ ꓙꓽˍ ꓥ꓿ ꓠꓴ ꓪꓽ ꓚꓲ ꓛꓬ ꓔꓬ ꓖꓴ꓾ ꓠꓴ ꓪꓽ ꓚꓲ ꓛꓬ ꓠꓬꓹ ꓖꓴ ꓗꓪ ꓕꓱ ꓡꓱ ꓘꓴ ꓔꓬ ꓟꓽ ꓘꓴ ꓔꓬ ꓟ ꓥ ꓟꓽ ꓢꓷ꓿ ꓪꓽ ꓘꓴ ꓟ ꓗꓪ ꓮꓽ ꓘꓶꓸ ꓢꓯꓼ ꓕꓵꓼ ꓢꓲ ꓠꓬꓲ ꓢꓲ ꓒꓽ ꓔꓯ ꓕꓲ ꓡꓰ ꓢꓲ ꓬꓲ ꓗꓪ ꓐꓰ ꓦ ꓢꓯꓼ ꓟꓶ ꓠꓹ ꓟ ꓣꓳ ꓮꓽ ꓘꓶꓸ ꓢꓯꓼ ꓕꓵꓼ ꓠ ꓔ ꓥ꓿ ꓖꓳ ꓡꓱ ꓠꓬꓲ ꓪꓴ-ꓢ ꓓꓵꓽ ꓙ ꓟꓶ ꓡꓰ ꓟ ꓕꓲ ꓠꓬꓲꓽ ꓢ ꓫꓵꓽ ꓠꓴ ꓪꓽ ꓔꓯ ꓕꓱ ꓡꓱ ꓕꓲ ꓕꓶꓹ ꓤ ꓕꓱ ꓡꓱ ꓐꓯ ꓟꓸ ꓖꓶˍ ꓫꓵꓽ ꓥꓳ꓿ ꓪꓴ-ꓢ ꓔꓯ ꓫꓸ ꓟꓳ꓿